ꓕꓲ ꓟꓵ ꓡꓰ ꓕꓲ ꓟꓽ ꓗꓪ ꓔꓬ ꓟ ꓠꓲꓹ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓠꓬꓲ ꓠꓬꓲ ꓥꓯ ꓠꓴ ꓠꓲꓹ ꓦꓲ ꓘꓴ ꓐꓯ ꓟ ꓕꓱ ꓕꓲ ꓒꓳꓹ ꓔꓯ ꓢꓶ ꓙ ꓟꓳ ꓙ ꓩꓴ ꓡ ꓥꓳ꓿ ꓚꓵ ꓫꓬ ꓢꓴ ꓔꓲ ꓒ ꓪ ꓔꓲ ꓣꓳ ꓦ ꓒꓳ-ꓡꓳ ꓠꓬꓲ ꓡꓰ ꓡ ꓠꓹ ꓟ ꓞꓳ ꓤ ꓜꓲ ꓠꓬ ꓦꓲ ꓘꓴ ꓗꓪ ꓐꓰ ꓚ ꓒꓬꓱ ꓙꓰˍ ꓥꓳ ꓐꓰ ꓐꓯ ꓔ ꓡꓳ꓿ ꓡ ꓞꓳ ꓐꓯˍ ꓟ ꓠꓬ ꓦꓲ ꓘꓴ ꓗꓪ ꓐꓰ ꓓꓳ ꓡ ꓡꓳ꓿ ꓖꓳ ꓡꓱ ꓠꓬꓲ ꓦꓲ ꓘꓴ ꓐꓯˍ ꓟ ꓠꓬ ꓢꓲ ꓫꓬ ꓡꓳ꓿ ꓡ ꓞꓳ ꓠꓬ ꓙꓶꓽ ꓤ ꓔꓯ ꓟꓽ ꓫꓵ꓿ ꓙꓶꓽ ꓤ ꓐꓯˍ ꓟ ꓠꓬ ꓬꓲ ꓑꓸ ꓕꓱ ꓟ ꓬꓲ ꓟꓽ ꓕꓱ ꓟ ꓐꓳ ꓗꓷ ꓠꓬ ꓐꓲ ꓜꓲ ꓡꓰꓳ꓿ ꓡ ꓞꓳ ꓠꓬ ꓟꓽ ꓐꓲ ꓜꓲ꓿ ꓡ ꓞꓳ ꓠꓬ ꓦꓲ ꓕꓴ ꓗꓪ ꓔꓲ ꓬꓲ ꓢꓲ ꓜꓳꓽ ꓜꓳꓽ ꓒꓬꓱꓽ ꓟꓳꓸ ꓡ ꓡꓳ꓿ ꓪꓴ-ꓢ ꓟꓲꓽ ꓙꓰ ꓗꓪ ꓡꓯꓼ ꓒꓯꓹ ꓝꓸ ꓢꓲ ꓦꓲ ꓕꓴˍ ꓡꓳ꓿ ꓦꓲ ꓕꓴˍ ꓟ ꓠꓬ ꓢꓲꓽ ꓫꓬ ꓡꓳ ꓐꓲ ꓜꓲˍ ꓡꓳ꓿ ꓦꓲ ꓘꓴꓽ ꓕꓱ ꓟ ꓐꓲ ꓜꓲ ꓠꓹ ꓟ ꓦꓲ ꓕꓱ ꓟ ꓡꓰ ꓠꓬ ꓟꓽ ꓐꓲ ꓜꓲ ꓡꓰ ꓢꓰ꓿ ꓠꓴ ꓠꓲꓹ ꓟꓽ ꓙꓳ ꓠꓬ ꓦꓲ ꓘꓴꓽ ꓟꓽ ꓐꓲ ꓜꓲ꓿ ꓦꓲ ꓘꓴꓽ ꓕꓱ ꓟ ꓠꓬ ꓠꓴ ꓠꓲꓹ ꓐꓶꓽ ꓡ ꓖꓴ ꓥꓳ꓿ ꓙꓵꓻ ꓠꓲꓹ ꓟꓬꓽ ꓡ ꓖꓴ ꓥꓳ꓿ ꓥꓳ ꓡꓳꓸ ꓓꓴ ꓙꓳ ꓡ ꓖꓴ ꓥꓳ꓿ ꓮꓽ ꓐꓽ ꓟ ꓣꓱꓽ ꓢꓴ ꓐꓴ ꓮꓽ ꓘꓶꓸ ꓢꓯꓼ ꓕꓴ ꓠꓽ ꓗ ꓡꓳ꓿ ꓚꓲ ꓛꓬ ꓦꓲ ꓗꓪ ꓔꓬ ꓟ ꓤ ꓠꓱ ꓤ ꓐꓴ ꓐꓱ ꓶ ꓤ ꓧꓪ ꓖꓶ ꓤ ꓓꓲꓽ ꓗ ꓟꓽ ꓡꓳꓼ ꓢꓰ꓿ ꓮꓽ ꓘꓶꓸ ꓣꓴ ꓚꓬꓹ ꓟ ꓠꓬ ꓠꓴ ꓠꓲꓹ ꓥ ꓡꓳ꓿ ꓤ ꓠꓱ ꓤ ꓐꓴ ꓔꓯ ꓠꓴ ꓠꓲꓹ ꓖꓶ ꓗꓴꓸ ꓠꓹ ꓟ ꓟꓽ ꓖꓶ ꓡꓯ꓿ ꓤ ꓠꓱ ꓤ ꓐꓴ ꓠꓬ ꓬꓲ ꓐꓹ ꓐ ꓟꓹ ꓟ ꓕꓲ ꓣꓳ ꓛꓳꓽ ꓕꓲ ꓣꓳ ꓠꓲꓹ ꓠꓴ ꓡꓰ ꓧꓪ ꓕꓯ ꓮꓽ ꓘꓶꓸ ꓠꓲꓹ ꓘꓪ ꓫꓵˍ ꓡꓳ꓿ ꓗ ꓛꓲˍ ꓡꓳ꓿ ꓮ ꓡꓲ ꓗꓪ ꓛꓲ ꓬꓰˍ ꓟꓲ ꓦꓲ ꓗꓪ ꓡꓰ ꓬꓰ ꓡ ꓢꓰꓼˍ ꓡꓳ꓿ ꓮ ꓗꓪ ꓛꓲ ꓬꓰˍ ꓟꓲ ꓦꓲ ꓘꓴꓽ ꓔꓯ ꓡꓰ ꓓꓴꓽ ꓙꓽ ꓟꓶˍ ꓡꓳ꓿ ꓮ ꓡꓲꓳ ꓐꓯ ꓠꓬ ꓦꓲ ꓘꓴꓽ ꓗꓪ ꓠꓴ ꓠꓲꓹ ꓙꓳˍ ꓟ ꓪꓴꓸ ꓠꓬꓲ ꓥ ꓡꓳ꓿ ꓣꓳ ꓜꓲ ꓗꓪ ꓟꓲ ꓙꓱ ꓓꓴꓽ ꓙꓽ ꓠꓬꓲ ꓣꓳ ꓮꓽ ꓐꓽ ꓟ ꓢꓲ ꓡꓲ ꓧꓪ ꓕꓯ ꓣꓳ ꓮꓽ ꓘꓶꓸ ꓠꓲꓹ ꓟꓽ ꓫꓸ ꓔꓬ ꓟ ꓥ ꓡ꓿ ꓦꓲ ꓗꓪ ꓐꓰ ꓛꓰꓹ ꓙꓰ ꓠꓲꓹ ꓫꓵˍ ꓟ ꓥ ꓡ꓿ ꓦꓲ ꓘꓴꓽ ꓗꓪ ꓔꓬ ꓠꓲꓹ ꓟꓽ ꓫꓵˍ ꓟ ꓥ ꓡ꓿ ꓖꓳ ꓡꓱ ꓠꓬꓲ ꓦꓲ ꓘꓴꓽ ꓗꓪ ꓠꓴ ꓠꓲꓹ ꓟꓳꓸ ꓖꓶ ꓡꓰ ꓧꓳꓽ ꓡꓯ꓿ ꓮꓽ ꓐꓽ ꓟ ꓣꓱꓽ ꓢꓴ ꓐꓴˍ ꓟꓲ ꓤ ꓠꓱ ꓤ ꓐꓴ ꓔꓯ ꓠꓴ ꓠꓲꓹ ꓟꓳꓸ ꓖꓶ ꓢꓲ ꓤ ꓠꓱ ꓤ ꓐꓴ ꓥ ꓟꓲ ꓮꓽ ꓐꓽ ꓮꓽ ꓟ ꓐꓰ ꓘꓶꓽ ꓠ ꓠꓹ ꓮꓽ ꓐꓽ ꓮꓽ ꓟ ꓔꓯ ꓒꓴꓽ ꓗꓹ ꓬꓲ ꓠꓴ ꓠꓲꓹ ꓖꓶ ꓢꓲ ꓠꓬꓲ ꓦ ꓡꓱ ꓐꓳˍ ꓟ ꓤ ꓠꓱ ꓤ ꓐꓴ ꓒꓬꓱꓼ ꓡ ꓠꓹ ꓟ ꓣꓳ ꓢꓰ ꓕꓴ ꓓꓴ ꓬꓲ ꓡꓯ꓿ ꓠ ꓡꓳ ꓘꓳ ꓣꓴ ꓙ ꓢꓴ ꓠꓲꓹ ꓠꓹ ꓟ ꓐꓽ ꓟ ꓬꓲꓼ ꓤ ꓠꓬꓲ ꓤ ꓐꓴ ꓔꓯ ꓮꓽ ꓘꓶꓸ ꓫꓸ ꓟꓳ ꓪ꓿ ꓡ ꓠꓹ ꓟ ꓙꓲ ꓗꓪ ꓥ ꓟꓲ ꓡꓯꓼ ꓫꓵ ꓝꓸ ꓢꓴ ꓠ ꓡꓳ ꓖꓰ ꓓꓴ ꓬꓲ ꓡꓯ꓿ ꓮꓽ ꓙꓵ ꓢꓴ ꓧꓪ ꓧꓪ꓿